RVA ꓡꓲ ꓢꓴ ꓢꓯꓼ ꓔꓯ ꓠ ꓠꓹ ꓢꓰꓼ ꓗꓷ ꓔꓬ ꓟ ꓬꓲꓼ ꓤ ꓠꓬꓲ ꓤ ꓐꓴ ꓮꓽ ꓙꓵ ꓢꓴ ꓧꓪꓸ ꓧꓪ ꓔꓬ ꓡ꓿ ꓠꓬꓲꓸ ꓠꓬꓲ ꓠꓬ ꓫꓸ ꓔ ꓥ ꓐꓯˍ ꓟ ꓔꓯ ꓕꓲ ꓠꓬꓲ ꓘꓶꓽ ꓢꓷꓸ ꓙ ꓟꓳ ꓙ ꓠꓲꓹ ꓫꓵˍ ꓥꓳ꓿ ꓟꓲ ꓠꓯ ꓡ ꓞꓳ ꓕꓲ ꓣꓳ ꓒꓬꓱꓼ ꓡꓳ ꓐꓯ ꓐꓷˍ ꓠꓬ ꓬꓲ ꓠꓯꓸꓼ ꓗꓪ ꓣꓱꓽ ꓬꓯꓼˍ ꓟ ꓜꓽ ꓓꓴ ꓖꓪꓽ ꓓꓴ ꓚꓱꓹ ꓐꓱ ꓶ ꓕꓲ ꓠꓬꓲ ꓡꓰ ꓕꓲ ꓠꓬꓲ ꓧꓪ ꓢꓷꓸ ꓞꓳ ꓙꓳ ꓢꓯꓸ ꓔꓬ ꓟ ꓥ ꓡꓳ꓿ ꓖꓳ ꓡꓱ ꓞꓳ ꓙꓳ ꓢꓯꓸ ꓔꓬ ꓟ ꓧꓪ ꓜꓽ ꓔꓬ ꓟ ꓠꓯꓸꓼ ꓗꓪ ꓕꓲ ꓐꓱ ꓠꓬ ꓫꓵꓽ ꓧꓳꓸ ꓙꓲ ꓢꓷꓸ ꓢꓯꓼ ꓩꓴ ꓟꓽ ꓛꓲ ꓜꓽ ꓪ ꓖꓪꓽ ꓪ ꓣꓱꓽ ꓪꓳ ꓫꓵꓽ ꓡ ꓞꓳˍ ꓟꓲ ꓔꓬ ꓟ ꓡꓰ ꓐꓰ ꓕꓲ ꓐꓱ ꓠꓬ ꓕꓲ ꓠꓬꓲ ꓡꓰ ꓕꓲ ꓠꓬꓲ ꓢꓯꓼ ꓕꓵꓼ ꓢꓷꓸ ꓧꓪ ꓜꓽ ꓔꓬ ꓟ ꓡ ꓞꓳˍ ꓟꓲ ꓖꓳ ꓡꓱ ꓙꓳˍ ꓟ ꓥ ꓡꓳ꓿ ꓕꓱ ꓟ ꓠꓬ ꓟꓲ ꓠꓯ ꓬꓲ ꓡꓲꓽ ꓥ ꓡꓳ꓿ ꓖꓳ ꓡꓱ ꓥ ꓟꓲ ꓖꓳ ꓡꓱ ꓞꓳ ꓤ ꓠꓬꓲꓽ ꓫꓵꓽ ꓙꓳˍ ꓟ ꓠꓯꓸꓼ ꓗꓪ ꓕꓲ ꓐꓱ ꓠꓬ ꓮꓽ ꓘꓶꓸ ꓫꓸ ꓔ ꓥ ꓐꓰ ꓘꓳ ꓣꓴ ꓔꓬ ꓢꓷꓸ ꓠꓲꓹ ꓟ ꓙꓬ ꓡꓰ ꓢꓴˍ ꓟꓲ ꓮꓽ ꓟꓬꓹ ꓙꓳˍ ꓥꓳ꓿ ꓠꓬꓲꓸ ꓠꓬꓲ ꓞꓳ ꓐꓳ ꓐꓰ ꓞꓳ ꓫꓸ ꓐꓯˍ ꓟ ꓔꓯ ꓕꓲ ꓠꓬꓲꓽ ꓘꓶꓽ ꓖꓪ ꓙꓱ ꓠꓬꓲ ꓡꓯ꓿ ꓟꓲ ꓠꓯ ꓗꓪ ꓞꓳ ꓐꓳ ꓐꓰ ꓞꓳ ꓫꓸ ꓠꓬꓲꓽ ꓫꓵꓽ ꓙꓳˍ ꓥ ꓐꓰ ꓐꓯ ꓢꓴ ꓙꓳˍ ꓥꓳ꓿ ꓖꓳ ꓗꓪ ꓞꓳ ꓫꓸ ꓐꓯˍ ꓟ ꓗꓪ ꓐꓰ ꓫꓸ ꓔ ꓥ ꓐꓯˍ ꓟ ꓗꓪ ꓡꓰ ꓠꓬꓲꓽ ꓫꓵꓽ ꓙꓳˍ ꓐꓷ ꓥ꓿ ꓕꓱ ꓟ ꓠꓬ ꓚꓵ ꓚꓵ ꓫꓸ ꓔꓳꓸ ꓫꓵꓽ ꓝꓮꓲ ꓠꓬꓲꓽ ꓫꓵꓽ ꓕꓲ ꓫꓵꓽ ꓗꓪ ꓠꓬ ꓠꓱꓸ ꓐꓯꓼ ꓢꓴ ꓐꓰ ꓔꓯꓺ ꓢꓷꓸ ꓫꓸ ꓔꓳꓸ ꓫꓵꓽ ꓕꓱ ꓡꓱ ꓠꓬꓲꓽ ꓫꓵꓽ ꓙꓳˍ ꓐꓷ꓿ ꓚꓵ ꓚꓵ ꓫꓸ ꓔ ꓥ ꓐꓯˍ ꓟ ꓔꓯ ꓝꓮꓲ ꓕꓲ ꓘꓶꓸ ꓣꓳ ꓡꓳꓸ ꓠꓬꓲ ꓡꓯ꓿ ꓣꓳ ꓠꓯꓸꓼ ꓗꓪ ꓜꓽ ꓓꓴ ꓟꓽ ꓙꓳˍ ꓟ ꓪꓴꓸ ꓠꓬꓲ ꓫꓸ ꓔꓳꓸ ꓫꓵꓽ꓿ ꓝꓮꓲ ꓣꓳ ꓠꓯꓸꓼ ꓗꓪ ꓢꓲꓽ ꓫꓬ ꓟ ꓟꓲꓽ ꓦꓲ ꓢꓲꓽ ꓢꓲ ꓫꓬ ꓫꓬ ꓔ ꓟ ꓟꓲꓽ ꓦꓲ ꓟꓽ ꓪ ꓟ ꓪꓴꓸ ꓠꓬꓲ ꓫꓸ ꓔꓳꓸ ꓫꓵꓽ꓿ ꓝꓮꓲ ꓕꓲ ꓫꓵꓽ ꓗꓪ ꓠꓬ ꓬꓲꓻ ꓙꓬ ꓫꓬ ꓫꓬ ꓔ ꓟ ꓟꓽ ꓣꓱꓽ ꓪ ꓟ ꓪꓴꓸ ꓠꓬꓲ ꓫꓸ ꓔꓳꓸ ꓫꓵꓽ꓿ ꓠꓱꓸ ꓐꓯꓼ ꓕꓲ ꓟ ꓠꓬ ꓦꓲ ꓘꓴꓽ ꓡꓱꓻ ꓡꓱˍ ꓐꓰ ꓟꓽ ꓙꓳˍ ꓟ ꓪꓴꓸ ꓠꓬꓲ ꓫꓸ ꓔꓳꓸ ꓫꓵꓽ꓿ ꓝꓮꓲ ꓕꓲ ꓫꓵꓽ ꓗꓪ ꓠꓬ ꓖꓪꓽ ꓓꓴ ꓖꓪꓽ ꓟꓲ ꓡꓱꓻ ꓡꓱˍ ꓐꓰ ꓖꓪꓽ ꓟꓽ ꓪ ꓟ ꓔꓯ ꓫꓸ ꓔꓳꓸ ꓫꓵꓽ꓿ ꓝꓮꓲ ꓮꓸ ꓟꓶꓽ ꓗꓪ ꓠꓬ ꓣꓳ ꓧꓪ ꓗꓳꓸ ꓓꓵ ꓠꓲꓹ ꓟ ꓘꓴꓽ ꓗꓪ ꓠꓲꓹ ꓢ ꓓꓴ ꓟꓽ ꓙꓳˍ ꓟ ꓪꓴꓸ ꓠꓬꓲ ꓫꓸ ꓔꓳꓸ ꓫꓵꓽ꓿ ꓖꓳ ꓡꓱ ꓛꓳꓼ ꓫꓵꓽ ꓙꓳˍ ꓥ ꓐꓰ ꓟꓲ ꓠꓯ ꓞꓳ ꓤ ꓔꓬ ꓜꓶꓻ ꓔꓯ ꓢꓳꓼ ꓔꓬ ꓟ ꓬꓲ ꓜꓴꓻ ꓡꓰ ꓐꓯ ꓔ ꓐꓷ꓿ ꓖꓳ ꓕꓯ ꓣꓳ ꓠꓯꓸꓼ ꓗꓪ ꓮꓽ ꓘꓶꓸ ꓫꓸ ꓔ ꓥ ꓐꓯ ꓢꓷꓸ ꓣꓳ ꓘꓳ ꓣꓴ ꓔꓬ ꓐꓷˍ ꓠꓬ ꓮ ꓟꓶ ꓥꓪ ꓐꓯ ꓔ ꓟ ꓕꓱ ꓡꓱ ꓛꓳꓼ ꓫꓵꓽ ꓔꓯ ꓚꓲ ꓛꓬ ꓥ ꓟꓲ ꓓꓵꓽ ꓙꓽ ꓢꓷꓸ ꓡꓳꓸ ꓠꓬꓲ ꓡꓯ꓾ ꓓꓵꓽ ꓙꓽ ꓠꓬꓲ ꓡꓯ꓾ ꓙꓽ ꓟꓶ ꓠꓬꓲ ꓡꓯ꓿ ꓚꓵ ꓚꓵ ꓣꓳ ꓠꓯꓸꓼ ꓗꓪ ꓫꓸ ꓔꓳꓸ ꓫꓵꓽ ꓣꓳ ꓦꓲ ꓘꓴꓽ ꓗꓪ ꓜꓽ ꓪꓳ ꓡꓳꓸ ꓪꓳ ꓟꓽ ꓙꓳˍ ꓟ ꓟꓲ ꓚꓵ ꓚꓵ ꓫꓸ ꓔꓳꓸ ꓫꓵꓽ ꓥ ꓡꓳ꓿ ꓕꓱ ꓡꓱ ꓫꓵꓽ ꓜꓽ ꓪꓳ ꓡꓳꓸ ꓪꓳ ꓟꓽ ꓙꓳˍ ꓟ ꓠꓬ ꓕꓲ ꓗꓪ ꓠꓬ ꓣꓳ ꓔꓶ ꓔ ꓟ ꓔꓶ ꓫꓵꓽ ꓔꓶ ꓙꓲꓽ ꓠꓯꓸꓼ ꓗꓪ ꓟꓽ ꓟꓶ ꓡꓰ ꓢꓲ ꓟꓴ ꓘꓳꓼ ꓦꓬꓼ ꓠꓬꓲ ꓑꓶꓸ ꓓꓴ ꓝꓮꓲ ꓟꓽ ꓥ ꓠꓬ ꓐꓶꓽ ꓓꓲ ꓡꓳꓸ ꓓꓲ ꓗꓪ ꓐꓰ ꓐꓬ ꓡꓰ ꓝꓲ ꓢꓲ ꓫꓸ ꓟꓽ ꓟꓶˍ ꓟ ꓪꓴꓸ ꓠꓬꓲ ꓦꓬꓼ ꓟꓷꓼ ꓘꓳꓼ ꓔꓳꓹ ꓜꓳꓽ ꓬꓰˍ ꓟ ꓗꓳ ꓟ ꓔꓯˍ ꓟꓲ ꓫꓸ ꓔ ꓥ ꓐꓰ ꓐꓯ ꓔ ꓡꓳ꓿ ꓝꓮꓲ ꓣꓳ ꓔꓬ ꓟ ꓟꓵꓽ ꓗꓪ ꓣꓳ ꓔꓬ ꓟ ꓦꓲ ꓗꓪ ꓢꓲꓽ ꓢꓲ ꓫꓬ ꓫꓬ ꓔ ꓟ ꓟꓲꓽ ꓦꓲ ꓟꓽ ꓛꓵꓼ ꓪ ꓟ ꓟꓲ ꓫꓸ ꓔꓳꓸ ꓫꓵꓽ ꓕꓱ ꓡꓰ ꓐꓯ ꓔ ꓐꓷ꓿ ꓕꓱ ꓟ ꓠꓬ ꓡꓳ ꓒꓱ ꓓꓯꓽ ꓗꓪ ꓟꓬꓽ ꓠꓬꓲ ꓗꓷ ꓡꓰ ꓚꓰꓼ ꓥꓳ꓿ ꓮꓸ ꓫꓵ ꓪꓴꓸ ꓠꓬꓲ ꓥ ꓙ ꓒꓱ ꓑ ꓕꓲ ꓗꓪ ꓔꓬ ꓟ ꓡ ꓞꓳ ꓐꓴ ꓠꓬ ꓢꓲꓽ ꓢꓲ ꓫꓬ ꓫꓬ ꓔ ꓟ ꓟꓲꓽ ꓦꓲ ꓟꓽ ꓛꓵꓼ ꓪ ꓟꓽ ꓪ ꓟ ꓪꓴꓸ ꓠꓬꓲ ꓬꓲ ꓪꓽ ꓧꓪꓽ ꓗꓳ ꓓꓵꓽ ꓠꓯꓸꓼ ꓗꓪ ꓠꓻ ꓓꓴ ꓒꓬꓽ ꓓꓴ ꓔꓳꓹ ꓜꓳꓽ꓿ ꓖꓳ ꓡꓱ ꓗꓷ ꓡꓰˍ ꓠꓬ ꓟꓲꓽ ꓦꓲ ꓑꓶꓸ ꓓꓴ ꓬꓲ ꓠꓬꓲ ꓫꓸ ꓓꓳ ꓫꓵꓽ ꓥ ꓡꓳ꓿ ꓝꓮꓲ ꓢ ꓫꓵꓽ ꓕꓲ ꓫꓵꓽ ꓗꓪ ꓠꓬ ꓬꓲ ꓙꓬ ꓢꓲꓽ ꓢꓲ ꓫꓬꓸ ꓫꓬ ꓔ ꓟ ꓟꓽ ꓣꓱꓽ ꓪ ꓟ ꓪꓴꓸ ꓠꓬꓲ ꓗꓪ ꓗꓴꓸ ꓓꓵ ꓗꓪ ꓠꓻ ꓓꓴ ꓒꓬꓽ ꓓꓴ ꓔꓳꓹ ꓜꓳꓽ ꓫꓵꓽ ꓕꓲ ꓡꓱ ꓫꓵꓽ ꓥ ꓟꓲ ꓞꓳ ꓫꓸ ꓐꓰ ꓐꓯ ꓚꓰꓼ ꓐꓷ꓿ ꓝꓮꓲ ꓡꓲ ꓫꓵꓽ ꓕꓲ ꓫꓵꓽ ꓗꓪ ꓠꓬ ꓦꓲ ꓣꓳ ꓮꓰ ꓟꓶ ꓓꓴ ꓣꓳ ꓔꓬ ꓓꓴ ꓦꓲ ꓕꓱ ꓟ ꓡꓱꓼ ꓡꓱ ꓔꓳꓸ ꓫꓵꓽ ꓟꓽ ꓙꓳ ꓢꓴˍ ꓟꓲ ꓞꓳ ꓫꓸ ꓐꓰ ꓐꓯ ꓔ ꓐꓷ꓿ ꓠꓬꓲꓸ ꓠꓬꓲ ꓣꓳ ꓔꓬ ꓗꓪ ꓣꓳ ꓟꓵꓽ ꓣꓳ ꓡꓳ ꓗꓪ ꓡꓳꓸ ꓠꓬꓲ ꓕꓯ ꓮꓽ ꓟ ꓥ ꓟꓲ ꓟꓶꓽ ꓦ ꓫꓪꓽ ꓫꓴꓽ ꓬꓰˍ ꓟ ꓗꓪ ꓬꓲ ꓔ ꓢꓴ ꓟꓽ ꓙꓳ꓿ ꓖꓳ ꓟ ꓡꓰ ꓐꓰ ꓟꓲꓽ ꓦꓲ ꓙꓱꓼˍ ꓟ ꓗꓪ ꓟꓲꓽ ꓦꓲ ꓕ ꓓꓴ ꓟꓽ ꓙꓳ ꓫꓵꓽ ꓡ ꓞꓳ ꓦꓲ ꓟꓲ ꓟꓽ ꓙꓳ꓿ ꓖꓳ ꓕꓯ ꓠꓬ ꓣꓳ ꓠꓯꓸꓼ ꓗꓪ ꓚꓵ ꓚꓵ ꓫꓸ ꓔ ꓥ ꓢꓶꓽ ꓐꓯˍ ꓟ ꓔꓯ ꓟꓲ ꓣꓳ ꓝꓮꓲ ꓓꓵꓽ ꓙꓽ ꓠꓬꓲ ꓔ ꓐꓷ꓿ ꓥꓪ ꓗꓪ ꓠꓬ ꓐꓯ ꓞꓲꓽ ꓐꓯ ꓟꓲ ꓡꓱꓼ ꓡꓱ ꓖꓪꓽ ꓓꓴ ꓟꓽ ꓙꓳ ꓢꓴ ꓥ ꓟꓲ ꓫꓸ ꓔꓳ ꓫꓵꓽ ꓗꓪ ꓐꓹ ꓐꓷ꓿ ꓝꓮꓲ ꓟꓶꓽ ꓛꓳꓼ ꓗꓪ ꓠꓬ ꓣꓳ ꓠꓲꓹ ꓟ ꓢ ꓓꓴ ꓠꓲꓹ ꓟ ꓢ ꓢ ꓐꓰ ꓞꓳ ꓙꓳ ꓔꓬ ꓟ ꓚꓱꓹ ꓟꓽ ꓙꓳ ꓢꓴ ꓥ ꓟꓲ ꓞꓳ ꓫꓸ ꓠꓯꓸꓼ ꓗꓪ ꓐꓹ ꓔꓬ ꓐꓷ꓿ ꓠꓬꓲꓸ ꓠꓬꓲ ꓣꓳ ꓗꓳ ꓡꓳ ꓗꓪ ꓫꓸ ꓔ ꓡ ꓟꓽ ꓫꓸ ꓔ ꓡ ꓣꓳ ꓚꓲ ꓛꓬ ꓓꓵꓽ ꓙꓽ ꓠꓬꓲ ꓮ ꓟꓶ ꓥꓪ ꓐꓯˍ ꓟ ꓚꓱꓹ ꓗꓪ ꓐꓰ ꓣꓳ ꓚꓲ ꓛꓬ ꓡꓳꓸ ꓠꓬꓲ ꓢꓷ ꓣꓳ ꓠꓬ ꓫꓸ ꓔꓬ ꓐꓷˍ ꓟꓽ ꓫꓸ ꓔꓬ ꓐꓷˍ ꓐꓯ ꓟ ꓔꓯ ꓣꓳ ꓡꓳꓸ ꓠꓬꓲ ꓔ ꓡꓳ꓿ ꓚꓵ ꓚꓵ ꓣꓳ ꓠꓯꓸꓼ ꓗꓪ ꓫꓸ ꓔ ꓥ ꓐꓰ ꓓꓵꓽ ꓙꓽ ꓢꓴ ꓠꓯ ꓮꓸ ꓫꓵ ꓗꓪ ꓟꓬꓽ ꓠꓬꓲ ꓕꓲ ꓬꓰ ꓥ ꓐꓯ ꓠꓬ ꓮꓽ ꓢꓳ ꓐꓯˍ ꓟ ꓫꓸ ꓔꓳ ꓫꓵꓽ ꓠꓬꓲꓽ ꓫꓵꓽ ꓕꓲ ꓫꓵꓽ ꓟ ꓗꓪ ꓟ ꓠꓱꓸ ꓐꓯꓼ ꓢꓴ ꓐꓰ ꓔꓯ ꓡꓯꓽ ꓘꓳ ꓢꓷ ꓫꓸ ꓔ ꓟ ꓕꓱ ꓟ ꓠꓬ ꓚꓵ ꓚꓵ ꓫꓸ ꓔꓳ ꓫꓵꓽ ꓟꓽ ꓥ ꓐꓰ ꓐꓯ ꓔ ꓡꓳ꓿ ꓣꓳ ꓠꓲꓹ ꓡꓶꓽ ꓔꓯ ꓖꓼ ꓢꓷ ꓫꓸ ꓔ ꓟ ꓪꓴꓸ ꓠꓬꓲ ꓚꓵ ꓚꓵ ꓫꓸ ꓔꓳ ꓫꓵꓽ ꓟꓽ ꓥ꓿ ꓢꓴ ꓖꓪꓽ ꓪ ꓡꓰ ꓖꓪꓽ ꓟꓽ ꓪ꓾ ꓢꓴ ꓣꓱꓽ ꓪ ꓡꓰ ꓣꓱꓽ ꓟꓽ ꓪ꓾ ꓢꓴ ꓜꓶꓽ ꓪ ꓡꓰ ꓣꓳ ꓜꓶꓽ ꓟꓽ ꓪ ꓢꓷ꓾ ꓢꓴ ꓮ ꓡꓲ ꓬꓸ ꓦꓲ ꓗꓪ ꓔꓬ ꓠꓲꓹ ꓫꓵ ꓢꓷ ꓫꓸ ꓔ ꓥ ꓐꓰ ꓐꓯ ꓔꓬ ꓢꓴ ꓕꓱ ꓡꓱ ꓫꓵꓽ ꓙꓳˍ ꓥꓳ꓿ ꓕꓱ ꓟ ꓠꓬ ꓚꓵ ꓚꓵ ꓐꓯ ꓠꓬ ꓫꓸ ꓔꓳ ꓫꓵꓽ ꓬꓲ ꓚꓰ ꓟꓽ ꓥ꓿ ꓣꓳ ꓠꓲꓹ ꓟ ꓘꓴꓽ ꓗꓪ ꓣꓳ ꓠꓲꓹ ꓡꓶꓽ ꓔꓯ ꓖꓼ ꓢꓷ ꓣꓳ ꓫꓸ ꓔꓬ ꓟ ꓥ ꓡꓳ꓿ ꓖꓳ ꓟ ꓪꓴꓸ ꓠꓬꓲ ꓬꓲꓼ ꓤ ꓠꓬꓲ ꓤ ꓐꓴ ꓣꓳ ꓠꓬ ꓣꓳ ꓞꓳ ꓙꓳ ꓔꓬ ꓟ ꓜꓶꓻ ꓗꓪ ꓠꓲꓹ ꓟ ꓢ ꓢ ꓐꓰ ꓞꓳ ꓙꓳ ꓔꓬ ꓐꓷˍ ꓠꓬ ꓖꓳ ꓟ ꓠꓬ ꓞꓳ ꓐꓳ ꓥ ꓡꓳ꓿ ꓕꓲ ꓠꓬꓲ ꓐꓱ ꓶ ꓕꓲ ꓠꓬꓲ ꓤ ꓓꓴ ꓔꓯ ꓧꓪ ꓜꓽ ꓔꓬ ꓢꓴ ꓥ ꓟꓲ ꓬꓲ ꓠꓯꓸꓼ ꓗꓪ ꓠꓲꓹ ꓟ ꓢ ꓔꓬ ꓐꓷˍ ꓠꓬ ꓬꓲ ꓠꓬ ꓞꓳ ꓐꓳ ꓕꓲ ꓣꓳ ꓥ ꓡꓳ꓿ ꓖꓳ ꓟ ꓡꓰ ꓐꓰ ꓟꓲꓽ ꓦꓲ ꓙꓱꓼ ꓥ ꓟꓲ ꓟꓶꓽ ꓦ ꓦ ꓡ ꓐꓯ ꓥ ꓟꓲ ꓟꓶꓽ ꓦ ꓟꓽ ꓕꓳ ꓟꓲꓽ ꓦꓲ ꓟꓽ ꓒꓲꓽ ꓡꓱꓼ ꓡꓱˍ ꓐꓰ ꓔꓬ ꓪ ꓢꓴ ꓥ ꓟꓲ ꓞꓳ ꓐꓳ ꓥ ꓡꓳ꓿ ꓣꓳ ꓠꓬ ꓞꓳ ꓐꓳ ꓗꓪ ꓐ ꓔꓬ ꓡ꓾ ꓞꓳ ꓫꓸ ꓐꓯˍ ꓟ ꓗꓪ ꓐ ꓔꓬ ꓡ ꓐꓯˍ ꓟ ꓣꓳ ꓠꓬꓲꓸ ꓠꓬꓲ ꓓꓵꓽ ꓙꓽ ꓢꓷ ꓣꓳ ꓠꓲꓹ ꓟ ꓔꓯ ꓣꓳ ꓗꓳꓸ ꓖꓶ ꓠꓽ ꓔ ꓡꓳ꓿ ꓕꓱ ꓡꓱ ꓫꓸ ꓔ ꓟ ꓚꓱꓹ ꓗꓪ ꓞꓳ ꓜꓴꓻ ꓕꓲ ꓜꓴ ꓝꓮꓲ ꓟꓽ ꓥ ꓠꓬ ꓗꓴꓷꓼ ꓕꓲ ꓗꓴꓷꓼ ꓗꓪ ꓐꓰ ꓬꓰ ꓙ ꓔꓳꓹ ꓙ ꓔꓬ ꓟ ꓠꓬ ꓮꓽ ꓢꓳ ꓐꓯˍ ꓟ ꓚꓵ ꓚꓵ ꓫꓸ ꓔ ꓟ ꓠꓯꓸꓼ ꓗꓪ ꓔꓳꓹ ꓜꓳꓽ ꓔꓬ ꓢꓴ ꓔꓯ ꓬꓰ ꓙ ꓔꓬ ꓟ ꓥ ꓡꓳ꓿ ꓠꓬꓲꓸ ꓠꓬꓲ ꓣꓳ ꓟꓵꓽ ꓗꓪ ꓖꓳ ꓡꓱ ꓫꓵꓽ ꓔꓳꓹ ꓜꓳꓽ ꓢꓴ ꓙꓳˍ ꓪ ꓡꓰ ꓐꓰ ꓟꓬꓽ ꓠꓬꓲ ꓠꓬ ꓖꓳ ꓟꓬ ꓫꓵꓽ ꓫꓸ ꓔꓳ ꓫꓵꓽ ꓠꓬ ꓗꓷ ꓟꓽ ꓙꓳ꓿ ꓖꓳ ꓟ ꓪꓴꓸ ꓠꓬꓲ ꓣꓳ ꓔꓬ ꓟ ꓟꓵꓽ ꓗꓪ ꓞꓳ ꓙꓳ ꓢꓯꓸ ꓔꓬ ꓟ ꓜꓶꓻ ꓗꓪ ꓮꓽ ꓘꓶꓸ ꓫꓸ ꓠ ꓞꓳ ꓙꓳ ꓔꓬ ꓫꓵꓽ ꓟꓽ ꓥ ꓐꓷˍ ꓠꓬꓲ ꓣꓳ ꓠꓬ ꓠꓲꓹ ꓢ ꓗꓸ ꓛꓲ ꓢꓲ ꓞꓳ ꓙꓳ ꓔꓬ ꓠ ꓗꓹ ꓡꓳ꓿ ꓣꓳ ꓔꓯ ꓠꓬꓲ ꓙ ꓢꓴ ꓚꓰꓼ ꓢꓴ ꓢꓲ ꓒꓽ ꓔꓯˍ ꓟꓲ ꓫꓸ ꓟꓳ ꓐꓯ ꓠ ꓗꓹ ꓡꓳ꓿ ꓣꓳ ꓠꓬ ꓞꓳ ꓫꓸ ꓟꓽ ꓥ ꓐꓯˍ ꓟ ꓔꓯ ꓣꓳ ꓠꓲꓹ ꓟ ꓘꓴ ꓗꓪ ꓗꓷ ꓔ ꓢꓲ ꓕꓲ ꓠꓬꓲ ꓡꓰ ꓕꓲ ꓠꓬꓲ ꓗꓪ ꓬꓲ ꓟꓲ ꓓꓳꓽ ꓔꓯ ꓫꓱꓸ ꓖꓶ ꓢꓲ ꓣꓳ ꓞꓳ ꓙꓳ ꓢꓯꓸ ꓔꓬ ꓪ ꓝꓲ ꓮꓽ ꓙꓵ ꓢꓴ ꓠꓲꓹ ꓟ ꓢ ꓢ ꓐꓰ ꓞꓳ ꓐꓳ ꓒꓬꓱꓼ ꓡꓰ ꓝꓲ ꓧꓪ ꓧꓪ ꓔꓬ꓿